ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓚꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓥꓪ ꓠꓬꓲ ꓗꓪ ꓣꓳ ꓒꓴ ꓑ ꓙꓽ ꓪ ꓟ ꓠꓬ ꓢꓲ ꓫꓸ ꓕꓳ ꓶ ꓔꓱꓹ ꓕꓯ ꓟ ꓡꓲ ꓒꓲ ꓒꓲ ꓫꓸ ꓕꓱ ꓟ ꓚꓱꓹ ꓔꓲ ꓒ ꓪ ꓔꓲ ꓢꓲ ꓙ ꓟꓳ ꓙ ꓘꓶꓽ ꓐꓰ ꓟꓴꓽ ꓗꓪ ꓡꓯꓼ ꓫꓴ ꓒꓴ ꓥ ꓡꓳ꓿ ꓓ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓕꓳ ꓶ ꓝꓲ ꓔꓯ ꓙꓽ ꓢꓲ ꓔ ꓠꓽ ꓣꓳ ꓡꓰ ꓔꓱꓹ ꓕꓯ ꓟ ꓖꓴ ꓩꓴ ꓡ ꓥꓳ꓿ ꓠꓴ ꓠꓲꓹ ꓠꓬ ꓮꓽ ꓙꓵ ꓟ ꓕꓯꓽ ꓢꓲ ꓣꓱꓽ ꓬꓯꓼˍ ꓟ ꓪꓴ-ꓢ ꓔꓯ ꓠꓲꓹ ꓠꓴˍ ꓟ ꓐꓰ ꓞꓳ ꓤ ꓔꓯ ꓠꓲꓹ ꓠꓴˍ ꓟ ꓠꓬ ꓙꓽ ꓘꓶꓽ ꓟꓽ ꓓ꓿ ꓢꓲ ꓒꓽ ꓬꓰ-ꓢꓴ ꓡꓰ ꓣꓳ ꓔꓯ ꓐꓰ ꓔ ꓟ ꓠꓬ ꓣꓳ ꓚꓲ ꓛꓬ ꓔꓯ ꓠꓲꓹ ꓠꓴˍ ꓟ ꓡꓰ ꓐꓰ ꓠꓴ ꓛꓳ ꓕꓲ ꓛꓳ ꓔꓯ ꓠꓲꓹ ꓠꓴ ꓠ ꓗꓹ ꓡꓳ ꓐꓰ ꓐꓰ ꓔ ꓡꓳ꓿ ꓣꓳ ꓚꓳ ꓡꓳ ꓚꓳ ꓫꓵꓻ ꓗꓪ ꓔꓬ ꓟ ꓛꓳ ꓒꓯꓹ ꓐꓴ ꓔꓯ ꓣꓳ ꓚꓲ ꓛꓬ ꓔꓯ ꓠꓲꓹ ꓠꓴˍ ꓟ ꓡꓰ ꓐꓰ ꓠꓲꓹ ꓠꓴ ꓠ ꓗꓹ ꓡꓳ ꓐꓰ ꓐꓰ ꓔ ꓡꓳ꓿ ꓕꓱ ꓟ ꓠꓬ ꓒꓴ ꓒꓬꓹ ꓕꓲ ꓒꓬꓹ ꓡꓰ ꓐꓰ ꓗꓹ ꓟ ꓠꓬꓲ ꓛꓱꓽ ꓠꓬꓲ ꓙ ꓔꓯ ꓐꓯˍ ꓟ ꓥ ꓡꓳ꓿ ꓪꓴ-ꓢ ꓔꓯ ꓠꓬ ꓠꓲꓹ ꓠꓴˍ ꓐꓰ ꓐꓯ ꓢꓲ ꓣꓳ ꓑ ꓕꓲ ꓗꓪ ꓔꓬ ꓟ ꓛꓳ ꓒꓯꓹ ꓐꓴ ꓔꓯ ꓠꓲꓹ ꓜꓳˍ ꓟ ꓠꓲꓹ ꓜꓲˍ ꓟ ꓕꓱ ꓡꓱ ꓫꓵꓽ ꓬꓰ ꓟ ꓓ ꓐꓰ ꓐꓯˍ ꓟ ꓥ ꓡꓳ꓿ ꓝꓮꓲ ꓠꓬꓲꓽ ꓫꓵꓽ ꓕꓲ ꓫꓵꓽ ꓠꓬ ꓮ ꓟꓶ ꓟ ꓜꓶꓻ ꓗꓪ ꓞꓳ ꓤ ꓐꓴ ꓠꓬ ꓪꓽ ꓘꓴ ꓦꓲ ꓗꓪ ꓔꓲ ꓖꓶˍ ꓟ ꓫꓱꓸ ꓖꓶˍ ꓟ ꓔꓯ ꓡꓰ ꓬꓰ ꓔꓬ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓡꓰ ꓐꓯ ꓔ ꓟ ꓠꓬ ꓠꓴ ꓠꓲꓹ ꓙꓳˍ ꓟ ꓠꓬ ꓕꓱ ꓡꓱ ꓔꓲ ꓖꓶˍ ꓟ ꓕꓯꓽ ꓢꓲ ꓮꓽ ꓟꓬꓹ ꓙꓲ ꓖꓴ ꓙꓳˍ ꓡꓳ ꓐꓰ ꓣꓳ ꓔꓯ ꓟꓸ ꓖꓶ ꓔ ꓡꓳ꓿ ꓔꓯ ꓥꓳꓽ ꓐꓯˍ ꓠꓬ ꓪꓽ ꓘꓴ ꓦꓲ ꓗꓪ ꓠꓬ ꓒꓴ ꓮꓽ ꓟꓬꓹ ꓔꓲ ꓖꓶ ꓔꓬ ꓥ ꓟꓲ ꓬꓲ ꓐꓽ ꓗꓪ ꓠꓬ ꓢꓴ ꓔꓯ ꓠꓲꓹ ꓟ ꓫꓸ ꓡꓰ ꓠ ꓬꓰ ꓔꓬ ꓐꓷˍ ꓠꓬ ꓕꓱ ꓟ ꓠꓬ ꓪꓴ-ꓢ ꓠꓲꓹ ꓡꓶ ꓟꓽ ꓥ꓿ ꓪꓴ-ꓢ ꓟꓽ ꓠꓲꓹ ꓒꓴ ꓠꓴ ꓮ ꓟꓬ ꓛꓲ ꓔꓲ ꓖꓶ ꓔꓬ ꓥ ꓟꓲ ꓮꓽ ꓔꓳˍ ꓡꓰ ꓥ ꓡꓳ꓿ ꓝꓮꓲ ꓢ ꓫꓵꓽ ꓕꓲ ꓫꓵꓽ ꓠꓬ ꓠꓴ ꓠꓲꓹ ꓐꓯˍ ꓟ ꓠꓬ ꓚꓵ ꓚꓵ ꓬꓲ ꓐꓲ ꓬꓰ ꓠ ꓗꓹ ꓟ ꓥ ꓡꓳ꓿ ꓕꓱ ꓗꓪ ꓐꓯˍ ꓟ ꓠꓴ ꓠꓲꓹ ꓐꓯˍ ꓟ ꓠꓬ ꓠꓲꓹ ꓟ ꓗꓪ ꓡꓰ ꓠꓲꓹ ꓠꓴˍ ꓟ ꓔꓯ ꓐꓯˍ ꓟ ꓟꓽ ꓥ꓿ ꓬꓲ ꓐꓲ ꓬꓰ ꓠ ꓗꓹ ꓟ ꓔꓯ ꓐꓯˍ ꓟ ꓥ ꓡꓳ꓿ ꓔꓯ ꓥꓳꓽ ꓐꓯˍ ꓠꓬ ꓢꓴ ꓔꓯ ꓬꓰ ꓙˍ ꓟ ꓖꓽ ꓖꓶˍ ꓟ ꓫꓸ ꓠꓬꓲ ꓝꓲˍ ꓟ ꓕꓱ ꓡꓱ ꓫꓵꓽ ꓔꓯ ꓣꓳ ꓕꓲ ꓠꓬꓲ ꓡꓰ ꓕꓲ ꓠꓬꓲ ꓟꓬꓱꓽ ꓬꓰ ꓖꓴ ꓗꓪ ꓥ ꓟꓲ ꓟꓽ ꓞꓲ ꓦꓲ ꓘꓴꓽ ꓗꓪ ꓥ ꓟꓲ ꓙꓲꓻ ꓙꓲꓻ ꓬꓰ ꓠꓹ ꓟ ꓣꓳ ꓙꓲˍ ꓡꓳ꓿ ꓖꓳ ꓟ ꓑꓶꓸ ꓓꓴ ꓠꓲꓹ ꓠꓴˍ ꓟ ꓬꓲꓼ ꓤ ꓠꓬꓲ ꓤ ꓐꓴ ꓪꓴ-ꓢ ꓔꓯ ꓕꓲ ꓠꓲꓹ ꓟ ꓡꓱꓸꓼ ꓠꓲꓹ ꓠꓴ ꓢꓲ ꓕꓱ ꓠꓴ ꓠꓲꓹ ꓗꓪ ꓐꓰ ꓛꓳꓽ ꓒꓯꓹ ꓛꓳ ꓤ ꓐꓴ ꓔꓯ ꓠꓲꓹ ꓠꓴ ꓠ ꓗꓹ ꓟ ꓥ ꓡꓳ꓿ ꓕꓱ ꓡꓱ ꓬꓰ ꓔꓬ ꓐꓷˍ ꓠꓬ ꓪꓴ-ꓢ ꓬꓲ ꓗꓴꓷꓼ ꓗꓪ ꓕꓲ ꓠꓬꓲ ꓥꓯ ꓣꓳ ꓐꓴ ꓛꓲ ꓡꓰ ꓡ ꓥꓳ꓿ ꓠꓬꓲ ꓠꓬꓲ ꓟ ꓢꓲ ꓛꓬ ꓕꓳ ꓶ ꓠꓬ ꓟ-ꓘꓳ ꓕꓳ ꓶ 12 ꓕꓱ 28 ꓝꓲ ꓗꓪ ꓐꓰ 34 ꓝꓲ ꓗꓪ ꓛꓲ ꓥ ꓡꓳ꓿ ꓠꓻ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ ꓓꓬ꓿ꓞꓳ ꓤ ꓢꓲ ꓠꓬ ꓟꓶ ꓡꓬꓳ ꓝꓴꓲ ꓠꓯꓸ ꓗꓪ ꓝꓲ ꓡꓬꓳ ꓮ ꓡꓲ ꓐꓯ ꓠꓲꓹ ꓗꓪ ꓟ ꓟꓳ ꓖꓴ ꓬꓰ ꓮ ꓔꓬ ꓕꓲ ꓝꓲ ꓢꓲ ꓐꓹ ꓪꓴ-ꓢ ꓠꓬꓲ ꓢꓲ ꓠꓬ ꓚ ꓐꓲ ꓟꓲ ꓠꓯ ꓗꓪ ꓡ ꓠꓴ ꓠꓲ ꓢꓲ ꓐꓹ ꓪꓴ-ꓢ ꓣꓳ ꓔꓯ ꓠꓲ ꓟ ꓠꓬꓲ ꓫꓬ ꓟ ꓗꓪ ꓐꓲ ꓚꓲ ꓖꓶ ꓗꓳ ꓬꓲ ꓠꓬꓲ ꓣꓳ ꓔꓯ ꓟ ꓠꓲ ꓠꓴ ꓔꓯ ꓥꓳ ꓐꓯ ꓠꓬꓲ ꓥꓳ ꓡꓳ ꓓꓴ ꓟ ꓙ ꓟ ꓥꓳ꓿ ꓪꓴ-ꓢ ꓠꓯ ꓠꓴ ꓠꓲ ꓢꓲ ꓐꓹ ꓥꓳ꓿ ꓖꓳ ꓡꓱ ꓠꓬꓲ ꓪꓴ-ꓢ ꓙ ꓟꓶ ꓐꓴ ꓠꓴ ꓠꓲ ꓟ ꓙꓳ ꓟ ꓓ ꓣꓱꓽ ꓙ ꓡꓰ ꓘꓳ ꓫꓱꓹ ꓙ ꓡꓰ ꓘꓳ ꓠꓴ ꓟꓲ ꓗꓪ ꓐꓰ ꓪꓴ-ꓢ ꓙ ꓠꓴ ꓥ ꓟ ꓢꓲ ꓔꓯ ꓟꓳꓻ ꓖꓶ ꓙ ꓡꓰ ꓗꓳ ꓫꓱꓹ ꓙ ꓡꓰ ꓗꓳ꓿ ꓠꓴ ꓟꓲ ꓗꓪ ꓐꓰ ꓪꓴ-ꓢ ꓤ ꓠꓴ ꓥ ꓟ ꓢꓴ ꓔꓯ ꓟꓳꓻ ꓖꓶ ꓡꓯ꓿ ꓠꓴ ꓟꓲ ꓗꓪ ꓐꓰ ꓪꓴ-ꓢ ꓤ ꓠꓴ ꓥ ꓟ ꓣꓳ ꓟꓳꓻ ꓖꓶ ꓡꓯ꓿ ꓝꓮꓲ ꓚ ꓢꓲ ꓥ ꓟꓲ ꓔꓲ ꓒ ꓑꓲ ꓔ ꓚ ꓣꓳ ꓒꓴ ꓡꓰ ꓐꓯ ꓟꓸ ꓖꓶ ꓩꓴ ꓡ ꓟ ꓡꓲ ꓒꓲ ꓐꓲ ꓫꓸ ꓕꓱ ꓟ ꓚꓴ ꓔꓯ ꓠꓽ ꓠꓹ ꓓꓴ ꓬꓲꓼ ꓡꓯ꓿ ꓧꓪ ꓧꓪ ꓕꓱ ꓕꓲ ꓙꓰ ꓡꓲ ꓒꓲ ꓐꓲ ꓫꓸ ꓕꓱ ꓟ ꓙꓰ ꓗꓪ ꓠꓬ ꓘꓴ ꓜꓲ ꓞꓳ ꓡꓰ ꓟꓸ ꓖꓶ ꓡ ꓟ ꓢꓳ-ꓫꓬ-ꓔꓲ ꓛꓲ ꓐꓯ ꓟ ꓞꓳ ꓙꓳ ꓢꓯꓸ ꓔꓬ ꓚꓱꓹ ꓠꓯꓸꓼ ꓗꓪ ꓚꓳ ꓡꓲ ꓒꓲ ꓠꓯꓸꓼ ꓗꓪ ꓚꓲ ꓛꓬ ꓠꓲꓹ ꓫꓵˍ ꓟ ꓡꓰ ꓐꓰ ꓟꓸ ꓐ ꓡ ꓟ ꓬꓲꓻ ꓐ ꓡ ꓟ ꓙꓵꓽ ꓪ ꓐꓯˍ ꓟ ꓔꓯ ꓪꓴꓸ ꓓꓵ ꓛꓬ ꓢꓲ ꓐꓯ ꓓꓴ ꓥꓳ꓿ ꓡꓲ ꓒꓲ ꓐꓯˍ ꓟ ꓠꓬ ꓞꓳ ꓤ ꓕꓲ ꓣꓳ ꓐꓰ ꓶ ꓞꓳ ꓫꓵꓽ ꓕꓲ ꓫꓵꓽ ꓐꓰ ꓶ ꓗꓴꓷꓼ ꓕꓲ ꓗꓴꓷꓼ ꓐꓰ ꓶ ꓮꓽ ꓘꓶꓸ ꓣꓳ ꓙꓲˍ ꓟ ꓥ ꓪ꓿ ꓡꓲ ꓒꓲ ꓗꓪ ꓐꓰ ꓣꓳ ꓢꓯꓸ ꓔꓬ ꓟ ꓣꓳ ꓪꓴꓽ ꓡ ꓟꓳꓻ ꓡ ꓟ ꓗꓴ ꓟ ꓡꓰ ꓟꓽ ꓞꓲ ꓕꓱ ꓕꓲ ꓙꓵꓹ ꓗꓪ ꓣꓳ ꓮ ꓡꓲ ꓢꓯꓸ ꓠꓲ ꓢꓯꓸ ꓔꓬ ꓟ ꓔꓯ ꓟꓸ ꓖꓶ ꓐ ꓡ ꓢꓷꓸ ꓝꓲ ꓐ ꓡ ꓡꓳ꓿ ꓡꓲ ꓒꓲ ꓐꓯˍ ꓟ ꓠꓬ ꓞꓳ ꓤ ꓐꓰ ꓕꓲ ꓪꓺꓼ ꓙꓳˍ ꓟ ꓪꓴꓸ ꓠꓬꓲ ꓠꓲ ꓡꓲ ꓒꓲ ꓔꓯ ꓞꓳ ꓤ ꓗꓪ ꓐꓰ ꓦ ꓗꓷ ꓟꓽ ꓐ ꓡ꓿ ꓖꓳ ꓟ ꓪꓴꓸ ꓠꓬꓲ ꓠꓲ ꓞꓳ ꓤ ꓪ ꓙꓲꓽ ꓪ ꓐꓯ ꓕꓯ ꓠꓬ ꓞꓳ ꓫꓵꓽ ꓕꓲ ꓫꓵꓽ ꓡꓰ ꓕꓲ ꓫꓵꓽ ꓬꓲ ꓪꓽ ꓡꓲ ꓒꓲ ꓔꓯ ꓮ ꓕꓯ ꓥ ꓟꓲ ꓒꓵꓽ ꓗꓹ ꓬꓰ ꓢꓲ ꓠꓬꓲ ꓬꓲ ꓪꓽ ꓡꓲ ꓒꓲ ꓔꓯ ꓮ ꓕꓯ ꓥ ꓟꓲ ꓢꓳ ꓔꓯ ꓟꓸ ꓐ ꓡ ꓠ ꓢꓴ ꓟꓲꓽ ꓙꓬ ꓗꓪ ꓬꓲꓻ ꓐ ꓡ ꓠꓹ ꓟ ꓐꓰ ꓶ ꓪ ꓙꓲꓽ ꓪ ꓙꓳ ꓠ ꓔ ꓡꓳ꓿ ꓕꓱ ꓡꓱ ꓬꓲ ꓮ ꓕꓯ ꓢꓳ ꓔꓯ ꓙꓳ ꓓꓴ ꓟꓽ ꓙꓳ ꓒꓴ ꓒꓴ ꓡꓯꓽ ꓡꓯꓽ ꓬꓲꓻ ꓐ ꓡ ꓟ ꓙꓳ ꓠ ꓔ ꓥ꓿ ꓞꓳ ꓫꓵꓽ ꓞꓳ ꓙꓲꓽ ꓮꓽ ꓟꓬꓹ ꓙꓳˍ ꓟ ꓗꓴꓷꓼ ꓠꓯꓸꓼ ꓗꓪ ꓔꓬ ꓢꓴ ꓞꓳ ꓫꓵꓽ ꓞꓳ ꓙꓲꓽ ꓐꓴ ꓠꓬ ꓞꓳ ꓫꓵꓽ ꓟꓽ ꓓ ꓟꓬꓽ ꓖꓴ ꓡꓰ ꓢꓴ ꓬꓲ ꓪꓽ ꓡꓲ ꓒꓲ ꓔꓯ ꓗꓴꓷꓼ ꓡꓲ ꓒꓲ ꓐꓲ ꓕꓱ ꓡꓱ ꓢꓳꓽ ꓢꓲ ꓠꓬꓲ ꓬꓲꓻ ꓝꓲˍ ꓟ ꓖꓳ ꓟ ꓡꓲ ꓒꓲ ꓡꓲ ꓐꓲ ꓔꓬ ꓝꓲˍ ꓟ ꓙꓳˍ ꓡꓳ꓿ ꓵ ꓣꓳ ꓟꓽ ꓟꓬꓽ ꓟ ꓞꓳ ꓫꓵꓽ ꓐꓴ ꓡꓲ ꓒꓲ ꓔꓯ ꓠꓬ ꓒꓴ ꓒꓴ ꓡꓯꓽ ꓡꓯꓽ ꓟꓽ ꓬꓲꓻ ꓝꓲ ꓟꓽ ꓟꓸ ꓖꓶ ꓝꓲˍ ꓟ ꓕꓱ ꓡꓱ ꓫꓵꓽ ꓙꓳˍ ꓡꓳ꓿ ꓱ ꓣꓳ ꓟꓽ ꓟꓬꓽ ꓟ ꓞꓳ ꓫꓵꓽ ꓐꓴ ꓫꓸ ꓪ ꓬꓲ ꓪꓽ ꓣꓱꓽ ꓫꓱꓸ ꓡ ꓟ ꓡꓲꓽ ꓒꓲꓼ ꓥ ꓔ ꓑꓳꓸ ꓔꓯ ꓖꓳ ꓟ ꓡꓰ ꓟꓽ ꓞꓲ ꓬꓲ ꓪꓽ ꓕꓳ ꓶ ꓔꓯ ꓥ ꓟꓲ ꓤ ꓠꓱ ꓐꓴ ꓔꓯ ꓟꓸ ꓖꓶ ꓠꓹ ꓟ ꓐꓰ ꓕꓳ ꓶ ꓫꓬꓹ ꓠꓹ ꓟ ꓕꓱ ꓡꓱ ꓫꓵꓽ ꓑꓲꓸ ꓔ ꓟ ꓥ ꓟꓲ ꓗꓴꓷꓼ ꓘꓴꓽ ꓗꓪ ꓙꓳˍ ꓡꓳ꓿ ꓕꓲ ꓛꓱꓽ ꓔꓯ ꓢꓲ ꓣꓳ ꓛꓳꓽ ꓢꓲ ꓐꓯ ꓥꓳ ꓐꓯ ꓠꓬ ꓵ ꓣꓳ ꓟꓽ ꓟꓬꓽ ꓟ ꓞꓳ ꓫꓵꓽ ꓐꓴ ꓔꓯ ꓵ ꓣꓳ ꓟꓬꓽ ꓟ ꓞꓳ ꓫꓵꓽ ꓐꓴ ꓠꓬ ꓠꓬꓲꓸ ꓔ ꓟ ꓬꓲ ꓪꓽ ꓡꓲꓽ ꓒꓲꓼ ꓔꓯ ꓒꓬꓹ ꓤ ꓟ ꓬꓲ ꓪꓽ ꓡꓲꓽ ꓒꓲꓼ ꓔꓯ ꓢꓳ ꓟꓽ ꓢꓷꓸ ꓡꓰ ꓠ ꓑꓲꓸ ꓔ ꓟ ꓕꓱ ꓡꓱ ꓫꓵꓽ ꓙꓳˍ ꓡꓳ꓿ ꓚꓵ ꓚꓵ ꓐꓯ ꓠꓬ ꓕꓱ ꓡꓱ ꓬꓰˍ ꓟ ꓑꓶꓸ ꓓꓴ ꓵ ꓣꓳ ꓟꓽ ꓟꓬꓽ ꓟ ꓞꓳ ꓫꓵꓽ ꓐꓴ ꓔꓯ ꓐꓬ ꓡꓰ ꓠ ꓬꓰˍ ꓟ ꓥ ꓡꓳ꓿ ꓬꓲ ꓪꓽ ꓚ ꓟꓲꓽ ꓟꓽ ꓙꓳ ꓡꓰ ꓠ ꓬꓰˍ ꓟ ꓬꓲ ꓪꓽ ꓫꓸ ꓪ ꓟꓽ ꓙꓳ ꓡꓰ ꓠ ꓬꓰˍ ꓟ ꓬꓲ ꓪꓽ ꓮꓽ ꓠꓱ ꓗꓪ ꓚꓳꓸ ꓮ ꓟꓶ ꓗꓪ ꓓꓶꓽ ꓣꓱꓽ ꓡ ꓟ ꓡꓲꓽ ꓒꓲꓼ ꓗ ꓟꓲꓽ ꓮꓽ ꓙꓵ ꓟꓶꓽ ꓡꓰ ꓝꓲˍ ꓟ ꓕꓱ ꓡꓱ ꓗꓷ ꓡꓰ ꓢꓲ ꓞꓳ ꓫꓵꓽ ꓥ ꓟꓲ ꓟꓶꓽ ꓡꓰ ꓠ ꓕꓱ ꓡꓱ ꓬꓰˍ ꓟ ꓥ ꓪ꓿ ꓖꓳ ꓟ ꓑꓶꓸ ꓓꓴ ꓠꓲ ꓡꓲꓽ ꓒꓲꓼ ꓬꓲ ꓒꓵꓽ ꓔꓯ ꓣꓳꓽ ꓠꓬ ꓟꓬꓽ ꓠꓬꓲ ꓐꓶꓸ ꓠꓬꓲ ꓒꓵꓽ ꓗꓹ ꓬꓰ ꓢꓲ ꓠꓲ ꓘꓳꓹ ꓣꓴ ꓢꓲ ꓠꓬꓲ ꓞꓳ ꓫꓵꓽ ꓕꓲ ꓫꓵꓽ ꓬꓲ ꓪꓽ ꓙꓲ ꓔꓬ ꓟ ꓙꓲ ꓠꓲꓹ ꓔꓯ ꓥ ꓟꓲ ꓮ ꓕꓯꓽ ꓥ ꓟꓲ ꓡꓳꓸ ꓙ ꓑꓳꓽ ꓙ ꓔ ꓙ ꓖꓶ ꓢꓲ ꓠꓬꓲ ꓡꓳꓸ ꓙ ꓠꓹ ꓟ ꓣꓳ ꓠꓬꓲ ꓡꓳ꓿ ꓖꓳ ꓟ ꓡꓰ ꓐꓰ ꓕꓲ ꓡꓰ ꓵ ꓣꓳ ꓟꓽ ꓟꓬꓽ ꓟ ꓞꓳ ꓫꓵꓽ ꓐꓴ ꓠꓬ ꓬꓲ ꓪꓽ ꓡꓲꓽ ꓒꓲꓼ ꓬꓲ ꓪꓽ ꓫꓸ ꓪ ꓬꓲ ꓪꓽ ꓕꓳ ꓶ ꓬꓲ ꓪꓽ ꓙꓲ ꓠꓲꓹ ꓔꓯ ꓟꓽ ꓐꓬ ꓡꓰ ꓠ ꓡꓳꓸ ꓙ ꓑꓳꓽ ꓙ ꓟ ꓗꓪ ꓐꓰ ꓢꓲ ꓡꓯꓽ ꓧꓳ ꓓꓶꓽ ꓡꓯꓽ ꓧꓳ ꓓꓴ ꓗꓴꓷꓼ ꓘꓴꓽ ꓗꓪ ꓕꓱ ꓡꓱ ꓓꓳ ꓡ ꓟ ꓥ ꓪ꓿ ꓟꓸ ꓟꓲ ꓔꓯ ꓕꓱ ꓕꓲ ꓘꓴꓸ ꓗꓪ ꓠꓽ ꓢꓲꓽ ꓓꓴ ꓥꓳ ꓛꓲ ꓡ ꓟ ꓕꓲ ꓫꓵꓽ ꓠꓽ ꓗꓪ ꓝꓸ ꓢꓷꓸ ꓣꓳꓽ ꓠ ꓠꓹ ꓓꓴ ꓬꓰ ꓡꓯ꓿ꓥꓪ ꓠꓬ ꓮ ꓕꓯˍ ꓟꓲ ꓠꓴ ꓔꓯ ꓡꓰ ꓦ ꓡꓱ ꓔꓬ ꓥꓪ ꓟꓽ ꓒꓵꓽ ꓥ ꓟꓲ ꓠꓴ ꓡꓰ ꓘꓳ ꓣꓳ ꓡꓯ ꓥꓪ ꓝꓴꓲ ꓞꓲ ꓖꓶ ꓡꓯ ꓥꓪ ꓝꓴꓲ ꓠꓯꓸ ꓗꓪ ꓖꓶ ꓡꓯ ꓥꓪ ꓕꓲ ꓙ ꓖꓳ ꓡꓯ ꓠꓴ ꓔꓯ ꓛꓳ ꓝꓲ ꓦ ꓡꓱ ꓖꓳ ꓡꓳ ꓥꓳ ꓕꓲ ꓞꓲ ꓡꓱ ꓟꓽ ꓐꓬ ꓡꓰ ꓠꓴ ꓓꓵ ꓡꓯ ꓠꓯꓸ ꓗꓪ ꓥꓪ ꓫꓴ ꓕꓲ ꓞꓲ ꓞꓲ ꓡꓰ ꓟ ꓠꓴ ꓠꓲꓹ ꓗꓪ ꓡꓰ ꓐꓲ ꓞꓹ ꓡꓳ꓿ ꓠꓴ ꓓꓵ ꓡꓯ ꓠꓯ ꓗꓪ ꓑꓬ ꓠꓬꓲ ꓔꓬ ꓝꓲ ꓡꓯ ꓥꓪ ꓢꓯꓼ ꓟ ꓡꓳ ꓗꓪ ꓥꓪ ꓠꓴ ꓔꓯ ꓢꓯꓼ ꓓꓰ ꓡ ꓥꓪ ꓔꓯ ꓬꓲ ꓙ ꓡꓯ ꓳ ꓟ ꓚꓵ ꓢꓲ ꓒ ꓠꓲ ꓫ ꓟꓬ ꓫ ꓟ ꓠꓴ ꓡꓲ ꓣꓳ ꓦ ꓖꓶ ꓡꓯ ꓕꓱ ꓡꓱ ꓗꓳ ꓑꓳ ꓥ ꓶ ꓡꓳ ꓡꓰ ꓝꓲ ꓦ ꓡꓱ ꓖꓳ ꓠꓳ ꓥꓳ ꓕꓲ ꓞꓲ ꓡꓱ ꓟ ꓐꓬ ꓡꓰ ꓠꓴ ꓓꓵ ꓡꓯ ꓠꓯ ꓗꓪ ꓥꓪ ꓑꓬ ꓠꓬꓲ ꓠꓲ ꓫꓴ ꓕꓲ ꓞꓲ ꓞꓲ ꓡꓰ ꓟ ꓕꓱ ꓕꓲ ꓑ ꓗꓪ ꓥ ꓟꓲ ꓢꓲ-ꓢꓲ-ꓡꓲ-ꓬ ꓮꓸ ꓔꓴ ꓡꓰ ꓔꓲ ꓒ ꓪ ꓔꓲ ꓢꓷꓸ ꓙ ꓟꓳ ꓙ ꓘꓶꓽ ꓔꓯ ꓑꓯꓹ ꓟ ꓖꓶ ꓩꓴ ꓡ ꓥꓳ꓿ ꓢꓲ ꓒꓽ ꓬꓰ-ꓢꓴ ꓠꓬ ꓣꓳ ꓦ ꓕꓲ ꓒꓳꓹ ꓟꓶ ꓢꓲꓼ ꓔꓬ ꓟ ꓔꓯ ꓒꓳꓹ ꓡꓰ ꓝꓲˍ ꓡꓳ꓿ ꓙꓽ ꓛꓲ ꓙ ꓟ ꓢ ꓠꓽ ꓕꓲ ꓠꓽ ꓠꓽ ꓦꓲ ꓠꓬ ꓔꓯ ꓕꓲ ꓐꓽ ꓪ ꓔꓲ ꓡꓰ ꓣꓳ ꓞꓲ ꓡꓲ ꓡꓰ ꓬꓲ ꓙꓰ ꓘꓴ ꓒ ꓕꓲ ꓗꓪ ꓢꓲ ꓒꓽ ꓬꓰ-ꓢꓴ ꓠꓬ ꓢ-ꓟ-ꓡꓲ ꓤ ꓟꓶ ꓤ ꓕꓲ ꓣꓳ ꓐꓰ ꓜꓲ ꓗꓷ ꓟ ꓚꓱꓹ ꓢꓲ ꓫꓬ ꓕꓳ ꓢꓲ ꓥ ꓡꓳ꓿ ꓢꓲ ꓒꓽ ꓬꓰ-ꓢꓴ ꓠꓬ ꓦ ꓕꓲ ꓒꓳꓹ ꓟꓶ ꓢꓲꓼ ꓟ ꓔꓯ ꓮ ꓡꓲ ꓐꓰ ꓖꓶˍ ꓟ ꓐꓰ ꓙꓲ-ꓢꓴ ꓢꓲ ꓤ ꓐꓴ ꓔꓯ ꓠꓬꓲ ꓙ ꓡꓳꓸ ꓙ ꓟ ꓔꓱꓹˍ ꓟ ꓛꓳꓽ ꓒꓰ ꓗꓷˍ ꓟ ꓐꓰ ꓦ ꓕꓲ ꓒꓳꓹ ꓗꓪ ꓒꓳꓹ ꓡꓶ ꓠꓹ ꓟ ꓐꓱ ꓮ ꓡꓲ ꓐꓰ ꓘꓴ ꓔ ꓟ ꓔꓯ ꓐꓰ ꓗꓷ ꓢꓲ ꓢꓲ ꓒꓽ ꓬꓰ-ꓢꓴ ꓐꓰ ꓜꓲ ꓡꓱ ꓘꓴ ꓗꓷ ꓟ ꓠꓬ ꓡ ꓞꓳ ꓮꓽ ꓙꓵ ꓬꓲ ꓠꓬꓲˍ ꓟ ꓠꓲꓹ ꓟ ꓘꓴ ꓠꓲꓹ ꓗꓪ ꓕꓲ ꓞꓲꓼ ꓕꓲ ꓑ ꓢꓯꓼ ꓟꓬ ꓬꓲ ꓓꓳ ꓠꓹ ꓟ ꓬꓲ ꓙꓰ ꓘꓴ ꓔꓯ ꓡꓳꓹ ꓔꓴ ꓗꓷˍ ꓡꓳ ꓐꓰ ꓐꓰ ꓔ ꓡꓳ꓿ ꓤ ꓚꓲ ꓚꓲ ꓦꓲ ꓠꓬꓲ ꓠꓬ ꓪꓴ-ꓢ ꓣꓱꓽ ꓛꓰ ꓘꓳ ꓣꓴ ꓟꓶˍ ꓟ ꓗꓪ ꓐꓰ ꓣꓳ ꓔꓯ ꓗ ꓕ ꓔ ꓟ ꓘꓶꓻ ꓡꓶꓽ ꓓꓴ ꓗꓪ ꓐꓰ ꓣꓳ ꓠꓲꓹ ꓟ ꓔꓯ ꓡꓲ ꓙꓰ ꓠꓹ ꓟ ꓬꓲ ꓚꓱꓹ ꓗꓷ ꓡ ꓡꓳ꓿ ꓗꓳ ꓟ ꓡꓰ ꓐꓰ ꓙꓴ ꓕꓳ ꓶ ꓐꓳ ꓒ ꓕꓲ ꓣꓳ ꓬꓲ ꓐꓰ ꓘꓶꓽ ꓗꓪ ꓐꓰ ꓪꓴ-ꓢ ꓠꓬ ꓡꓳꓸ ꓓꓰ ꓐꓰ ꓗꓷ ꓛꓲ ꓠꓲꓹ ꓗꓪ ꓑꓲꓸ ꓞꓹ ꓔꓬ ꓡꓳ ꓐꓰ ꓓꓳ ꓙ ꓟꓶ ꓗꓪ ꓛꓲ ꓢꓲ ꓒꓽ ꓔꓯ ꓝꓮꓲ ꓧꓪ ꓟꓲ ꓠꓽ ꓔ ꓡꓳ ꓐꓰ ꓐꓳ ꓔ ꓟ ꓗꓪ ꓐꓰ ꓐꓰ ꓗꓷ ꓔ ꓡꓳ꓿ ꓢ-ꓟ-ꓡꓲ ꓤ ꓟꓶ ꓤ ꓐꓰ ꓢꓲ ꓒꓽ ꓬꓰ-ꓢꓴ ꓫꓸ ꓕꓱ ꓘꓶꓽ ꓠꓲꓹ ꓗꓪ ꓝꓲ ꓓꓴ ꓐꓴ ꓓꓳ ꓙ ꓟꓶˍ ꓟ ꓐꓰ ꓢꓲ ꓒꓽ ꓬꓲ ꓢ-ꓢꓲ-ꓠ ꓟꓬꓱꓽ ꓔꓯ ꓘꓳ ꓣꓴ ꓠꓹ ꓟ ꓚꓸ ꓔꓬ ꓢꓯꓼ ꓟ ꓔꓯ ꓔꓱꓹ ꓕꓽ ꓢꓲ ꓕꓲ ꓐꓽ ꓪ ꓔꓲ ꓡꓰ ꓙꓰ ꓛꓰ ꓗꓳ ꓡꓳ ꓗꓪ ꓠꓬꓲ ꓠꓹ ꓜꓻ ꓫꓸ ꓠꓹ ꓟ ꓜꓻ ꓟꓲ ꓗꓪ ꓮ ꓡꓲ ꓐꓰ ꓟꓲ ꓔꓬ ꓟ ꓔꓯ ꓠꓬꓲ ꓠꓹ ꓐꓰ ꓢꓲ ꓒꓽ ꓐꓰ ꓔ ꓡꓳ꓿ ꓪꓴ-ꓢ ꓣꓱꓽ ꓛꓰ ꓔꓯ ꓞꓹ ꓞꓹ ꓟ ꓟꓳꓻ ꓟ ꓔꓶꓸ ꓗꓪ ꓧꓪ ꓠꓹ ꓟ ꓣꓱꓽ ꓬꓰ ꓡꓳ꓿ ꓢꓲ ꓒꓽ ꓬꓰ-ꓢꓴ ꓡꓰ ꓫꓵꓸ ꓤ ꓡ ꓟ ꓠꓬꓲ ꓙ ꓡ ꓟ ꓐꓰ ꓠꓱꓸ ꓐꓯ ꓢꓴ ꓔꓯ ꓐꓰ ꓟꓴ ꓘꓶꓽ ꓓꓴ ꓟꓽ ꓙꓳ ꓟ ꓠꓬ ꓙꓲ-ꓢꓴ ꓢꓲ ꓤ ꓐꓴ ꓐꓱ ꓶ ꓔꓯ ꓢꓳ ꓓꓴ ꓥ ꓟ ꓔꓯ ꓐꓰ ꓔ ꓡꓳ꓿ ꓪꓴ-ꓢ ꓐꓰ ꓘꓶꓽ ꓔꓯ ꓢꓷꓸ ꓙ ꓟꓳ ꓙ ꓟ ꓤ ꓟꓶ ꓤ ꓗꓪ ꓐꓰ ꓓꓽ ꓪꓴꓸ ꓥ ꓟ ꓢ-ꓟ-ꓡꓲ ꓤ ꓟꓶ ꓤ ꓬꓲ ꓚꓰ ꓔꓯ ꓔꓲ ꓑ ꓪ ꓔꓲ ꓡꓰ ꓔꓱꓹ ꓕꓽ ꓢꓲ ꓬꓲ ꓢꓷꓸ ꓙ ꓟꓳ ꓙ ꓟ ꓠꓬ ꓬꓲ ꓖꓳ ꓡꓳ ꓗꓪ ꓙꓵꓻ ꓠꓲꓹ ꓔꓯ ꓖꓶˍ ꓡꓳ꓿ ꓣꓳ ꓐꓰ ꓜꓲ ꓡꓲ ꓘꓳ ꓔꓬ ꓢꓴ ꓔꓯ ꓣꓳ ꓠꓬꓲ ꓙ ꓖꓶ ꓠꓹ ꓟ ꓐꓱ ꓶ ꓬꓲ ꓙꓵꓻ ꓔꓯ ꓟꓲ ꓡꓲ ꓔꓬ ꓟ ꓠꓬ ꓮ ꓟꓬ ꓛꓲ ꓡꓳ ꓐꓬ ꓡ꓿ ꓔꓲ ꓑ ꓪ ꓔꓲ ꓡꓰ ꓪꓴ-ꓢ ꓐꓰ ꓘꓶꓽ ꓐꓰ ꓔꓱꓹˍ ꓟ ꓔꓯ ꓟꓶ ꓢꓲꓼ ꓔꓬ ꓢꓴ ꓐꓴ ꓐꓱ ꓶ ꓪꓴ-ꓢ ꓟꓬꓱꓽ ꓟꓰ ꓔꓬ ꓟ ꓗꓪ ꓢ ꓢꓲ ꓠꓽ ꓟꓹ ꓟ ꓥ ꓟ ꓟꓹ ꓟ ꓟ ꓡꓰ ꓪꓽ ꓘꓴ ꓙ ꓖꓶ ꓠꓹ ꓟ ꓔꓯ ꓪ ꓟꓶ ꓠꓹ ꓟ ꓢꓰꓼ ꓗꓷ ꓢꓲ ꓪꓴ-ꓢ ꓟꓬꓱꓽ ꓬꓰ ꓟ ꓗꓪ ꓟꓽ ꓫꓵꓻ ꓟ ꓔꓯ ꓗꓳꓸ ꓙꓰ ꓐ ꓡ ꓠꓹ ꓟ ꓥ ꓢꓲ ꓥꓪ ꓐꓰ ꓠꓴ ꓐꓯˍ ꓟ ꓙꓽ ꓘꓶꓽˍ ꓟ ꓟꓽ ꓙꓳ ꓠꓹ ꓟ ꓪꓴ-ꓢ ꓔꓯ ꓙꓵꓻ ꓢꓲ ꓠꓬꓲ ꓦ ꓕꓲ ꓒꓳꓹ ꓗꓪ ꓔꓱꓹˍ ꓟ ꓔꓯ ꓙꓵꓻ ꓢꓲ ꓢꓲ ꓡꓲ ꓟ ꓔꓯ ꓢꓰꓽ ꓕꓵꓼˍ ꓟ ꓤ ꓤ ꓟꓶ ꓤ ꓐꓴ ꓒꓬꓱꓼ ꓠꓹ ꓟ ꓥ ꓡꓳ ꓐꓰ ꓢꓰꓼ ꓗꓷ ꓔ ꓟ ꓥ ꓡꓳ꓿ ꓮ ꓟꓶ ꓠꓬ ꓬꓲ ꓟꓶ ꓕꓲ ꓚꓱꓹ ꓡꓳꓹ ꓬꓰ ꓕꓲ ꓚꓱꓹ ꓥ ꓟ ꓟꓴꓽ ꓗꓪ ꓡꓯꓼ ꓫꓴ ꓦ ꓖꓶ ꓚꓵ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓦ ꓖꓶ ꓩꓴ ꓡ ꓥꓳ꓿ ꓠꓽ ꓡꓳ ꓢꓰꓼ ꓗꓷ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶ ꓥꓳ ꓙꓴ ꓗꓷ ꓝꓲ ꓮꓽ ꓙꓵ ꓢꓴ ꓧꓪ ꓧꓪ ꓔꓬ꓿ꓠꓴ ꓤꓲ ꓗꓪ ꓗꓹ ꓛꓲ ꓝꓲ ꓐꓰ